ꓧꓪ ꓧꓪ ꓕꓱ ꓕꓲ ꓙꓵꓹ ꓫꓸ ꓢꓴ ꓟꓶꓽ ꓢꓴˍ ꓐꓰ ꓫꓸ ꓕꓱˍ ꓟ ꓙꓵꓽ ꓗꓪ ꓠꓬ ꓞꓳ ꓙꓳ ꓢꓯꓸ ꓔꓬ ꓟ ꓚꓱꓹ ꓗꓪ ꓞꓳ ꓤ ꓮꓽ ꓙꓵ ꓠꓬ ꓕꓲ ꓡꓲꓹ ꓪ ꓙꓲꓽ ꓪꓽ ꓙꓳˍ ꓟ ꓚꓱꓹ ꓖꓳ ꓟ ꓡꓰ ꓟꓽ ꓞꓲ ꓗꓴꓷꓼ ꓙꓲ ꓗꓸ ꓗꓴꓷꓼ ꓛꓳ ꓚꓱꓹ ꓠꓯꓸꓼ ꓗꓪ ꓞꓳ ꓤ ꓮꓽ ꓙꓵ ꓠꓬ ꓕꓲ ꓡꓲꓹ ꓪ ꓙꓲꓽ ꓪꓽ ꓙꓳˍ ꓟ ꓚꓱꓹ ꓖꓳ ꓟ ꓡꓰ ꓟꓽ ꓞꓲ ꓶꓻ ꓡꓯꓼ ꓟꓴˍ ꓟ ꓠꓯꓸꓼ ꓗꓪ ꓥ ꓟꓲ ꓕꓲ ꓡꓲꓹ ꓪ ꓙꓲꓽ ꓪꓽ ꓙꓳˍ ꓟ ꓚꓱꓹ ꓔꓯ ꓟꓳꓸ ꓣꓳꓽ ꓑ ꓙꓽ ꓪ ꓓꓴ ꓥꓳ꓿ ꓞꓳ ꓤ ꓮꓽ ꓙꓵ ꓠꓬ ꓕꓲ ꓦꓲ ꓡ ꓞꓳ ꓐꓯˍ ꓟ ꓕꓲ ꓡꓲꓹ ꓪ ꓙꓲꓽ ꓪꓽ ꓙꓳˍ ꓟ ꓡꓰ ꓐꓰ ꓕꓲ ꓡꓰ ꓕꓲ ꓦꓲ ꓡ ꓞꓳ ꓚꓱꓹ ꓔꓯ ꓟꓳꓸ ꓪ ꓙꓲꓽ ꓪꓽ꓾ ꓞꓳ ꓙꓳ ꓢꓯꓸ ꓔꓬ ꓠꓹ ꓟ ꓚꓱꓹ ꓔꓯ ꓟꓳꓸ ꓪ ꓙꓲꓽ ꓪꓽ꓾ ꓶꓻ ꓡꓯꓼ ꓟꓴˍ ꓟ ꓠꓯꓸꓼ ꓗꓪ ꓕꓲ ꓡꓲꓹ ꓪ ꓙꓲꓽ ꓪꓽ ꓐꓯˍ ꓟ ꓙꓳˍ ꓡꓳ꓿ ꓕꓲ ꓦꓲ ꓡ ꓞꓳ ꓚꓱꓹ ꓔꓯ ꓟꓳꓸ ꓕꓲ ꓡꓲꓹ ꓪ ꓙꓲꓽ ꓪꓽ ꓐꓯˍ ꓟ ꓠꓯꓸꓼ ꓗꓪ ꓣꓳꓽ ꓛꓳꓽ ꓠꓬꓲ ꓠꓬ ꓕꓲ ꓦꓲ ꓡ ꓞꓳ ꓔꓶ ꓠꓹ ꓟ ꓐꓱ ꓶ ꓚꓲ ꓛꓬ ꓔꓱꓹ ꓚꓲ ꓛꓬ ꓢꓲ ꓐ ꓡ ꓟ ꓦꓲ ꓕꓴꓽ ꓗꓪ ꓕꓴꓽ ꓠꓹ ꓟ ꓚꓲ ꓛꓬ ꓐꓱ ꓪ ꓠꓹ ꓟ ꓙꓲꓽ ꓪꓽ ꓙꓳˍ ꓟ ꓤ ꓠꓱ ꓟ ꓞꓲ ꓣꓴ ꓠꓹ ꓟ ꓙꓲꓽ ꓪꓽ ꓙꓳˍ ꓟ ꓖꓳ ꓟ ꓔꓯ ꓚꓲ ꓛꓬ ꓠꓲꓹ ꓫꓵˍ ꓟ ꓡꓰ ꓐꓰ ꓢꓲ ꓐ ꓡ ꓟ ꓙꓲꓽ ꓪꓽ ꓙꓳˍ ꓡꓳ꓿ ꓖꓳ ꓟ ꓡꓰ ꓟꓽ ꓞꓲ ꓤ ꓠꓱ ꓟ ꓞꓲ ꓐꓴ ꓔꓯ ꓥ ꓟꓲ ꓢꓷꓸ ꓠꓲꓹ ꓟꓸ ꓖꓶ ꓠꓹ ꓟ ꓙꓲꓽ ꓪꓽ ꓥ ꓟꓲ ꓕꓲ ꓡꓲꓹ ꓙꓳˍ ꓡꓳ꓿ ꓖꓳ ꓟ ꓡꓰ ꓟꓽ ꓞꓲ ꓕꓲ ꓦꓲ ꓡ ꓞꓳ ꓐꓱ ꓶ ꓤ ꓠꓱ ꓟ ꓞꓲ ꓐꓱ ꓶ ꓤ ꓪ ꓓꓳ ꓪ ꓠꓹ ꓟ ꓐꓱ ꓶ ꓟꓬꓱꓽ ꓬꓰ ꓔ ꓟ ꓬꓰ ꓐ ꓡ ꓟ ꓙꓲꓽ ꓪꓽ ꓥ ꓟꓲ ꓕꓲ ꓡꓲꓹ ꓙꓳˍ ꓡꓳ꓿ ꓖꓳ ꓟ ꓡꓰ ꓟꓽ ꓞꓲ ꓕꓲ ꓦꓲ ꓡ ꓞꓳ ꓠꓯꓸꓼ ꓗꓪ ꓕꓱ ꓡꓱ ꓦꓲ ꓕꓴꓽ ꓗꓪ ꓕꓴˍ ꓕꓯ ꓙꓽ ꓫꓸ ꓓꓴ ꓟꓽ ꓙꓳ ꓡꓳꓸ ꓙ ꓑꓳꓽ ꓙ ꓔ ꓙˍ ꓟ ꓐꓯˍ ꓟ ꓙꓵꓽ ꓗ ꓠꓯꓸꓼ ꓗꓪ ꓕꓲ ꓠꓲꓹ ꓕꓲ ꓪꓺꓼ ꓡꓳꓸ ꓙ ꓑꓳꓽ ꓙ ꓟ ꓔꓯ ꓑꓯꓹ ꓟꓶ ꓒꓵꓽˍ ꓟ ꓙꓵꓽ ꓪ ꓙꓳˍ ꓡꓳ꓿ ꓗꓴꓷꓼ ꓙꓵꓽ ꓗ ꓗꓴꓷꓼ ꓛꓳ ꓚꓱꓹ ꓠꓯꓸꓼ ꓗꓪ ꓕꓲ ꓡꓲꓹ ꓪ ꓙꓵꓽ ꓪ ꓙꓳˍ ꓟ ꓞꓳ ꓤ ꓕꓲ ꓣꓳ ꓡꓰ ꓕꓲ ꓣꓳ ꓠꓬ ꓕꓲ ꓡꓲꓹ ꓟꓬꓱ ꓓꓳꓽ ꓙꓳˍ ꓟ ꓡꓰ ꓐꓰ ꓕꓲ ꓡꓲ ꓗꓴꓷꓼ ꓗꓪ ꓚꓳꓸ ꓔꓶ ꓦ ꓟ ꓙꓵꓽ ꓗ ꓥ ꓟꓲ ꓕꓲ ꓡꓲꓹ ꓪ ꓙꓵꓽ ꓪ ꓙꓳˍ ꓡꓳ꓿ ꓗꓴꓷꓼ ꓗꓪ ꓚꓳꓸ ꓔꓶ ꓦ ꓟ ꓙꓵꓽ ꓗ ꓠꓬ ꓞꓳ ꓤ ꓟꓬꓱ ꓓꓳꓽ ꓔꓯ ꓡꓳꓸ ꓙ ꓑꓳꓽ ꓙ ꓔ ꓙˍ ꓟ ꓞꓳ ꓤ ꓪ ꓙꓵꓽ ꓪ ꓔꓯ ꓡꓳꓸ ꓙ ꓑꓳꓽ ꓙ ꓔ ꓙˍ ꓟ ꓖꓳ ꓟ ꓡꓰ ꓟꓽ ꓞꓲ ꓩꓣꓲ-ꓓ ꓐꓯˍ ꓟ ꓞꓳ ꓤ ꓕꓲ ꓣꓳ ꓚꓲ ꓛꓬ ꓠꓲꓹ ꓫꓵˍ ꓟ ꓡꓰ ꓐꓰ ꓔꓬ ꓐ ꓡ ꓟ ꓙꓵꓽ ꓪ꓿ ꓖꓳ ꓟ ꓡꓰ ꓟꓽ ꓞꓲ ꓔꓱꓹ ꓚꓵˍ ꓟ ꓠꓯꓸꓼ ꓗꓪ ꓗꓴꓷꓼ ꓗꓪ ꓐꓰ ꓡꓳꓸ ꓙ ꓑꓳꓽ ꓙ ꓔ ꓙˍ ꓟ ꓔꓯ ꓪ ꓙꓵꓽ ꓪ ꓐꓯˍ ꓟ ꓙꓳˍ ꓡꓳ꓿ ꓶꓻ ꓡꓯꓼ ꓟꓴˍ ꓟ ꓠꓯꓸꓼ ꓗꓪ ꓥ ꓟꓲ ꓕꓲ ꓡꓲꓹ ꓮꓽ ꓙꓵ ꓢꓴ ꓪ ꓙꓵꓽ ꓪ ꓙꓳˍ ꓟ ꓚꓱꓹ ꓞꓳ ꓤ ꓕꓲ ꓣꓳ ꓡꓰ ꓕꓲ ꓣꓳ ꓠꓬ ꓟꓬꓱꓽ ꓬꓰˍ ꓟ ꓠꓯꓸꓼ ꓗꓪ ꓪ ꓙꓵꓽ ꓪ ꓙꓳˍ ꓡꓳ꓿ ꓚꓲ ꓛꓬ ꓬꓲꓻ ꓐ ꓡ ꓟ ꓚꓲ ꓛꓬ ꓠꓲꓹ ꓟ ꓐꓽˍ ꓟ ꓔꓯ ꓬꓲꓻ ꓐ ꓡ ꓟ ꓪ ꓙꓵꓽ ꓪ ꓐꓯˍ ꓟ ꓙꓳˍ ꓡꓳ꓿ ꓚꓲ ꓛꓬ ꓬꓲꓻ ꓐ ꓡ ꓟ ꓚꓲ ꓛꓬ ꓠꓲꓹ ꓫꓵˍ ꓟ ꓶꓻ ꓡꓯꓼ ꓟꓴˍ ꓟ ꓪꓽ ꓗꓳ ꓓꓯꓽ ꓔꓯ ꓫꓳꓺˍ ꓟ ꓢꓲ ꓠꓲꓹ ꓔꓯ ꓚꓲ ꓛꓬ ꓠꓲꓹ ꓫꓵˍ ꓟ ꓡꓰ ꓐꓰ ꓢꓲ ꓐ ꓡ ꓟ ꓙꓳˍ ꓡꓳ꓿ ꓚꓲ ꓛꓬ ꓟꓬꓱꓽ ꓬꓰˍ ꓟ ꓠꓯꓸꓼ ꓗꓪ ꓪꓽ ꓒꓵꓽ ꓒ ꓐꓲ ꓪ ꓠꓹ ꓟ ꓪ ꓙꓵꓽ ꓪ ꓙꓳˍ ꓡꓳ꓿ ꓖꓳ ꓟ ꓡꓰ ꓟꓽ ꓞꓲ ꓕꓲ ꓦꓲ ꓢꓴ ꓠꓯꓸꓼ ꓗꓪ ꓞꓳ ꓙꓳ ꓢꓯꓸ ꓔꓬ ꓟꓶ ꓠꓹ ꓟ ꓟꓬꓱ ꓓꓳꓽ ꓐꓯˍ ꓟ ꓙꓳˍ ꓟ ꓡꓰ ꓟꓽ ꓞꓲ ꓢꓯꓸ ꓔꓬ ꓟꓶ ꓠ ꓗꓪ ꓛꓲ ꓪꓽ ꓒꓵꓽ ꓐꓯˍ ꓟ ꓥ ꓟꓲ ꓪ ꓙꓵꓽ ꓪ ꓙꓳˍ ꓡꓳ꓿ ꓚꓲ ꓛꓬ ꓧꓪ ꓔ ꓟ ꓒꓴ ꓤ ꓫꓵꓻ ꓤ ꓖꓴꓽ ꓙꓴꓽ ꓠꓲꓹ ꓫꓵ ꓡꓯꓼ ꓪ ꓔꓯ ꓚꓲ ꓛꓬ ꓔꓯ ꓚꓲ ꓛꓬ ꓑꓯꓹ ꓟꓶ ꓠꓹ ꓟ ꓪ ꓙꓵꓽ ꓪ ꓙꓳˍ ꓡꓳ꓿ ꓖꓳ ꓟ ꓡꓰ ꓟꓽ ꓞꓲ ꓚꓲ ꓛꓬ ꓗꓴꓷꓼ ꓘꓴꓽ ꓗꓪ ꓚꓲ ꓛꓬ ꓗꓴꓷꓼ ꓒꓴ ꓤ ꓫꓵꓻ ꓤ ꓥ ꓟ ꓮꓽ ꓙꓵ ꓔꓯ ꓥ ꓟꓲ ꓞꓳ ꓤ ꓮꓽ ꓙꓵ ꓐꓰ ꓕꓲ ꓡꓬ ꓪ ꓙꓵꓽ ꓪ ꓑꓯꓹ ꓟꓶ ꓙꓵꓽ ꓪ ꓙꓳˍ ꓡꓳ꓿ ꓖꓳ ꓟ ꓡꓰ ꓟꓽ ꓞꓲ ꓶꓻ ꓡꓯꓼ ꓟꓴˍ ꓟ ꓟꓬꓱꓽ ꓥ ꓔ ꓑꓳꓸ ꓗꓪ ꓥ ꓟꓲ ꓚꓲ ꓛꓬ ꓠꓲꓹ ꓫꓵˍ ꓟ ꓡꓰ ꓐꓰ ꓕꓲ ꓡꓰ ꓐ ꓪ ꓠꓹ ꓟ ꓪ ꓙꓵꓽ ꓪ ꓥ ꓟꓲ ꓙꓳˍ ꓡꓳ꓿ ꓕꓱ ꓟ ꓠꓬ ꓣꓳꓽ ꓟꓲ ꓠꓯ ꓞꓳ ꓤ ꓠꓯꓸꓼ ꓗꓪ ꓪ ꓙꓵꓽ ꓪ ꓚꓳˍ ꓟ ꓢ ꓫꓵꓽ ꓚꓱꓹ ꓔꓯ ꓟꓳꓸ ꓕꓱ ꓡꓰ ꓐꓯ ꓟꓸ ꓖꓶ ꓩꓴ ꓡ ꓟ ꓥ ꓪ꓿ ꓟꓸ ꓟꓲ ꓔꓯ ꓕꓱ ꓕꓲ ꓘꓳꓸ ꓗꓪ ꓠꓽ ꓢꓲ ꓓꓴ ꓥꓳ꓿